ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓿ ꓕꓱ ꓕꓲ ꓫꓵꓽ ꓠꓽ ꓠꓬ ꓢꓲ ꓒꓽ ꓬꓰ-ꓢꓴ ꓔꓯ ꓢꓲ ꓒꓴ ꓔꓯꓹ ꓢꓲ ꓘꓳ ꓣꓴˍ ꓟ ꓑꓮꓲ ꓦꓬꓼ ꓠꓬꓲ ꓥ ꓡꓳ꓿ ꓕꓱ ꓟ ꓔꓯ ꓧꓪꓽ ꓒꓳ ꓫꓵꓽ ꓥꓳꓽ ꓗꓪ ꓐꓰ ꓑꓮꓸ ꓢꓯꓸ-ꓓꓰ ꓐꓯˍ ꓟ ꓥ ꓪ꓿ ꓕꓱ ꓟ ꓠꓬ ꓢꓯꓸ ꓬꓲꓼ ꓡ ꓑꓮꓲ ꓟꓽ ꓛꓲ ꓡ ꓢꓲꓽ ꓗꓷ ꓕꓯ ꓕꓲ ꓫꓵꓽ ꓠꓽ ꓗꓪ ꓬꓰˍ ꓟ ꓑꓮꓲ ꓕꓲ ꓟ ꓥ ꓡꓳ꓿ ꓢꓲ ꓒꓽ ꓬꓰ-ꓢꓴ ꓠꓬ ꓧꓪꓸ ꓡꓰˍ ꓟ ꓐꓯˍ ꓟ ꓕꓱ ꓟ ꓔꓯ ꓬꓲ ꓢꓷꓸ ꓡꓰ ꓓꓴ ꓥ ꓟ ꓪꓸ ꓔꓲ ꓐꓴ ꓢꓰꓼ ꓡꓯꓽ ꓘꓳ ꓓꓶꓽ ꓡꓯꓽ ꓘꓳ ꓢꓲ ꓧꓪꓸ ꓡꓰ ꓕꓯ ꓓꓵꓽ ꓡ ꓟ ꓡꓰ ꓐꓰ ꓙꓱ-ꓣꓴ-ꓢ-ꓡꓱ ꓗꓪ ꓓꓵꓽ ꓡ ꓟ ꓥ ꓡꓳ꓿ ꓟꓯꓼ ꓢꓰꓼ ꓡꓯꓽ ꓘꓳ ꓗꓪ ꓙꓳ ꓧꓪꓸ ꓡꓰ ꓕꓯ ꓓꓵꓽ ꓡ ꓕꓯ ꓑ ꓫꓬꓼ ꓮꓽ ꓙꓵ ꓠꓬ ꓢꓲ ꓒꓴ ꓔꓯꓹ ꓢꓲ ꓕꓱ ꓡꓰ ꓘꓳ ꓣꓴ ꓑꓮꓲ ꓕꓱ ꓡꓰ ꓬꓰˍ ꓟ ꓥ ꓪ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓟꓯꓼ ꓢꓰꓼ ꓡꓯꓽ ꓘꓳ ꓓꓶꓽ ꓡꓯꓽ ꓘꓳ ꓢꓲ ꓧꓪꓸ ꓡꓰ ꓢꓲ ꓓꓵꓽ ꓡ ꓟ ꓪꓸ ꓔꓲ ꓕꓲ ꓣꓳˍ ꓡꓰ ꓐꓰ ꓓꓵꓽ ꓡ ꓡꓳ꓿ ꓬꓲ ꓠꓬ ꓪꓸ ꓔꓲ ꓐꓴ ꓜꓶꓽˍ ꓟ ꓡꓰ ꓐꓰ ꓮꓸ ꓟꓴꓽ ꓜꓶꓽ ꓢꓲ ꓓꓵꓽ ꓡ ꓟ ꓟꓽ ꓥ꓿ ꓬꓲ ꓠꓬ ꓕꓳ ꓡ ꓟꓴ ꓤ ꓜꓶꓽ ꓢꓲ ꓠꓲ ꓓꓵꓽ ꓡ ꓟ ꓥ ꓡꓳ꓿ ꓖꓳ ꓕꓯ ꓑ ꓫꓬꓼ ꓐꓴ ꓠꓬ ꓬꓲ ꓪꓽ ꓐꓵ ꓞꓶꓽ ꓔꓯ ꓘꓳꓽ ꓖꓶ ꓠꓬꓲ ꓚ ꓙꓱꓹ ꓚ ꓐꓽ ꓗꓪ ꓟ ꓢꓲ ꓒꓴ ꓔꓯ ꓘꓶꓽ ꓢꓲ ꓘꓳꓽ ꓖꓶ ꓠꓬꓲ ꓕꓱ ꓡꓱ ꓬꓰˍ ꓡꓳ꓿ ꓕꓱ ꓟ ꓠꓬ ꓟꓬꓱ ꓓꓳꓽ ꓖꓶ ꓢꓲ ꓘꓳ ꓣꓴˍ ꓕꓯ ꓕꓱ ꓡꓱ ꓬꓰˍ ꓟ ꓥ ꓪ꓿ ꓖꓳ ꓡꓱ ꓥ ꓟꓲ ꓕꓱ ꓕꓲ ꓘꓴꓸ ꓗꓪ ꓢꓲ ꓒꓽ ꓬꓰ-ꓢꓴ ꓠꓬ ꓕꓳ ꓡ ꓟꓴ ꓤ ꓜꓶꓽ ꓢꓲ ꓡ ꓟ ꓥ ꓪ꓿ ꓕꓱ ꓟ ꓠꓬ ꓬꓲ ꓠꓬ ꓢꓲ ꓡꓲ ꓟ ꓢꓲ ꓒꓽ ꓥ ꓡꓳ꓿ ꓢꓲ ꓡꓲ ꓟ ꓪꓸ ꓔꓲ ꓥ ꓡꓳ꓿ ꓢꓲ ꓡꓲ ꓟ ꓔꓯ ꓖꓶ ꓠꓹ ꓟ ꓡ ꓟ ꓥ ꓡꓳ ꓐꓰ ꓢꓷꓸ ꓡꓰ ꓠꓹ ꓟ ꓥ ꓡꓳ꓿ ꓠꓱꓸ ꓐꓯꓼ ꓪꓸ ꓔꓲ ꓐꓴ ꓠꓬ ꓮꓸ ꓟꓴꓽ ꓜꓶꓽ ꓢꓲ ꓡ ꓟ ꓥ ꓪ꓿ ꓮꓸ ꓟꓴꓽ ꓜꓶꓽˍ ꓟ ꓐꓯˍ ꓟ ꓠꓬ ꓢꓰꓼ ꓡꓯꓽ ꓘꓳ ꓓꓶꓽ ꓡꓯꓽ ꓘꓳ ꓓꓴ ꓔꓯ ꓠꓲꓹ ꓫꓵˍ ꓟ ꓪꓸ ꓔꓲ ꓐꓯˍ ꓟ ꓬꓲ ꓟꓸ ꓟꓲꓽ ꓥ ꓡꓳ꓿ ꓕꓱ ꓟ ꓚꓱꓹ ꓔꓯ ꓟꓳꓸ ꓢ-ꓚꓲ-ꓡꓲ-ꓬ ꓕꓳ ꓶ 9 ꓕꓱ 9 ꓝꓲꓸ ꓗꓪ ꓮ ꓡꓲ ꓐꓳ ꓔ ꓥ ꓐꓯˍ ꓠꓬ ꓜꓲꓽ ꓣꓳ ꓮꓸ ꓟꓬꓱꓽ ꓬꓲ ꓓꓽ ꓟ ꓗꓹ ꓛꓲ ꓦ꓾ ꓙꓱ-ꓣꓴ-ꓢ-ꓡꓱ ꓮꓸ ꓟꓬꓱꓽ ꓘꓴ ꓔꓴ ꓡꓱ ꓦ꓾ ꓠꓬꓲ ꓠꓹ ꓠꓴ ꓪꓸ ꓔꓲ ꓠꓬ ꓠꓴ ꓔꓯ ꓛꓲ ꓡ ꓡꓳ꓿ ꓬꓲ ꓠꓬ ꓙꓲ ꓫꓬꓹ ꓟ ꓥ ꓢꓲ ꓢꓯꓼ ꓟꓬ ꓝꓸ ꓟ ꓣꓱꓽ ꓛꓰ ꓔꓯ ꓔ ꓢꓲ ꓡ ꓡꓳ꓿ ꓬꓲ ꓠꓬ ꓙꓽ ꓣꓳ ꓢꓲ ꓕꓳ ꓡ ꓟꓵꓽ ꓜꓶꓽ ꓔ ꓡꓳ꓿ ꓥ ꓡꓳ꓿ ꓕꓳ ꓡ ꓟꓵꓽ ꓤ ꓔꓯ ꓜꓶꓽ ꓔ ꓢꓲ ꓡ ꓡꓳ ꓐꓰ ꓕꓱ ꓡꓱ ꓐꓳ ꓔ ꓡꓳ꓿ ꓖꓳ ꓟ ꓪꓴꓸ ꓠꓬꓲ ꓠꓲ ꓕꓳ ꓡ ꓟꓵꓽ ꓤ ꓜꓶꓽˍ ꓟ ꓠꓬ ꓢꓲꓽ ꓫꓬ ꓟ ꓬꓲ ꓟꓸ ꓟꓲ ꓚꓱꓹ ꓢꓲ ꓒꓽ ꓐꓯˍ ꓟ ꓬꓲ ꓟꓸ ꓟꓲ ꓥ ꓐꓷ꓿ ꓢꓲ ꓒꓽ ꓬꓰ-ꓢꓴ ꓠꓬ ꓢꓲꓽ ꓫꓬ ꓟ ꓪꓸ ꓔꓲ ꓚꓱꓹ ꓢꓲ ꓒꓽ ꓪꓸ ꓔꓲ ꓥ ꓡꓳ ꓐꓯˍ ꓟ ꓬꓲ ꓢꓷꓸ ꓡꓰ ꓓꓴ ꓥ ꓐꓷ꓿ ꓠꓬꓲꓸ ꓠꓬꓲ ꓕꓱ ꓡꓰ ꓢꓲ ꓒꓽ ꓬꓰ-ꓢꓴ ꓔꓯ ꓢꓲ ꓒꓴ ꓔꓯ ꓢꓲ ꓘꓴ ꓞꓲ ꓘꓳꓽ ꓢꓲ ꓘꓳ ꓣꓴˍ ꓟ ꓑꓮꓲ ꓔꓯ ꓘꓴ ꓞꓳ ꓕꓲ ꓟ ꓡꓰ ꓕꓲ ꓟ ꓗꓪ ꓕꓱ ꓡꓰ ꓬꓲ ꓔꓬ ꓟ ꓥ ꓐꓷ꓿ ꓠꓬꓲꓸ ꓠꓬꓲ ꓟꓲ ꓠꓯ ꓗꓪ ꓘꓴ ꓞꓳ ꓓꓽ ꓮꓽ ꓟꓬꓹ ꓟ ꓕꓱ ꓡꓰ ꓬꓲ ꓔꓬ ꓟ ꓥ ꓡꓳ꓿ ꓮꓳ-ꓔꓳ-ꓓꓳ ꓘꓴ ꓜꓲ ꓞꓳ꓾ ꓗ-ꓕꓳ-ꓡꓲ ꓘꓴ ꓜꓲ ꓞꓳ꓾ ꓡꓴ-ꓓ-ꓣꓷ ꓘꓴ ꓜꓲ ꓞꓳ꓾ ꓟꓯ-ꓔꓳ-ꓓꓲ ꓘꓴ ꓜꓲ ꓞꓳ꓾ ꓮꓲ-ꓡꓲ-ꓗꓷ ꓘꓴ ꓜꓲ ꓞꓳ꓾ ꓟ-ꓣ-ꓪꓲ-ꓬꓰ ꓘꓴ ꓜꓲ ꓞꓳ꓾ ꓣꓲ-ꓩꓳ-ꓟ ꓕ-ꓓꓲ-ꓫꓲ ꓘꓴ ꓜꓲ ꓞꓳ ꓐꓴ ꓕꓱ ꓓꓴ ꓮꓽ ꓙꓵ ꓠꓬ ꓕꓱ ꓟ ꓔꓯ ꓬꓰ ꓔꓬ ꓟ ꓥ ꓐꓷ꓿ ꓕꓱ ꓐꓱ ꓘꓴ ꓜꓲ ꓞꓳ ꓗꓪ ꓠꓬ ꓕꓱ ꓟ ꓔꓯ ꓢꓲ ꓑꓴ ꓢꓲ ꓒꓽ ꓦꓬꓼ ꓠꓬꓲ ꓐꓰ ꓕꓱ ꓡꓱ ꓟꓬꓱ ꓖꓶ ꓔ ꓟ ꓟꓲ ꓙꓳ꓿ ꓕꓱ ꓐꓱ ꓠꓬ ꓦꓳ-ꓢ-ꓠ ꓠꓽ ꓦꓬꓼ ꓠꓬꓲ ꓐꓰ ꓕꓱ ꓡꓱ ꓟꓬꓱ ꓖꓶ ꓔ ꓟ ꓥ ꓟꓲ ꓙꓳ꓿ ꓕꓱ ꓐꓱ ꓠꓬ ꓡ-ꓢ-ꓣꓴ ꓠꓽ ꓛꓳꓼ ꓠꓬꓲ ꓕꓱ ꓡꓱ ꓐꓯˍ ꓟ ꓥ ꓟꓲ ꓙꓳ ꓐꓷ꓿ ꓮ ꓡꓲ ꓔ ꓠꓲ ꓥ ꓐꓯ ꓠꓬ ꓢꓲ ꓒꓽ ꓬꓰ-ꓢꓴ ꓙꓱ-ꓣꓴ-ꓢ-ꓡꓱ ꓗꓪ ꓟꓽ ꓙꓬ ꓢꓲ ꓘꓶꓸ ꓕꓯ ꓗꓪ ꓡ-ꓢ-ꓣꓴ ꓔꓯ ꓫꓵꓻ ꓟ ꓗꓪ ꓐꓰ ꓢꓯꓸ ꓬꓲꓼ ꓡ ꓝꓲˍ ꓟ ꓖꓳ ꓟ ꓪꓴꓸ ꓠꓬꓲ ꓠꓲ ꓕꓱ ꓡꓱ ꓟꓬꓱ ꓖꓶ ꓔ ꓟ ꓥ ꓟꓲ ꓙꓳ ꓐꓷ꓿ ꓠꓬꓲꓸ ꓠꓬꓲ ꓬꓲ-ꓢꓷ-ꓡꓰ ꓡ ꓞꓳ ꓐꓴ ꓬꓴ-ꓓ ꓡ ꓞꓳ ꓐꓴ ꓠꓬ ꓢꓲ ꓒꓽ ꓬꓰ-ꓢꓴ ꓔꓯ ꓪꓸ ꓔꓲ ꓕꓲ ꓣꓳˍ ꓡꓰ ꓐꓰ ꓚꓱꓹ ꓢꓲ ꓒꓽ ꓕꓲ ꓣꓳˍ ꓡꓰ ꓐꓰ ꓕꓱ ꓡꓱ ꓘꓳ ꓣꓴˍ ꓟ ꓥ ꓪ꓿ ꓣꓳ ꓥ ꓟꓲ ꓠꓬꓲꓸ ꓠꓬꓲ ꓢꓲ ꓒꓽ ꓔꓯ ꓕꓱ ꓡꓱ ꓘꓳ ꓣꓴ ꓠ ꓗꓹ ꓡꓳ꓿ ꓪꓸ ꓔꓲ ꓕꓲ ꓣꓳˍ ꓡꓰ ꓐꓰ ꓬꓲ ꓔꓯ ꓘꓳ ꓣꓴ ꓠ ꓗꓹ ꓡꓳ꓿ ꓚꓱꓹ ꓢꓲ ꓒꓽ ꓕꓲ ꓣꓳˍ ꓡꓰ ꓐꓰ ꓬꓲ ꓔꓯ ꓘꓳ ꓣꓴ ꓠ ꓗꓹ ꓡꓳ꓿ ꓖꓳ ꓡꓱ ꓥ ꓟꓲ ꓠꓬꓲꓸ ꓠꓬꓲ ꓚ ꓟꓲꓽ ꓔꓯ ꓣꓳ ꓛꓳꓽ ꓠꓬꓲ ꓠꓬ ꓢꓲ ꓒꓽ ꓬꓰ-ꓢꓴ ꓙꓱ-ꓣꓴ-ꓢ-ꓡꓱ ꓗꓪ ꓓꓵꓽ ꓡ ꓕꓯ ꓢꓲ ꓒꓴ ꓔꓯꓹ ꓢꓲ ꓪꓵꓻ ꓞꓶꓽ ꓘꓳꓽ ꓖꓶ ꓢꓲ ꓕꓱ ꓡꓱ ꓘꓳ ꓣꓴˍ ꓟ ꓬꓲ-ꓢꓷ-ꓡꓰ ꓡ ꓞꓳ ꓐꓴ ꓠꓬ ꓬꓴ-ꓓ ꓡ ꓞꓳ ꓐꓴ ꓠꓬ ꓬꓲ ꓟꓶꓽ ꓗꓪ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓓꓯꓽ ꓢꓲ ꓗꓪ ꓕꓯ ꓔꓶꓸ ꓗꓷ ꓕꓯ ꓔꓶꓸ ꓗꓷ ꓐꓰ ꓕꓱ ꓡꓱ ꓘꓴ ꓢꓴ ꓐꓴ ꓠꓬ ꓬꓲ ꓪꓽ ꓥ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓠꓬꓲꓸ ꓠꓬꓲ ꓚꓵ ꓚꓵ ꓣꓳꓽ ꓠꓯꓸꓼ ꓗꓪ ꓥ ꓟꓲ ꓒꓬꓱꓼ ꓔꓬ ꓟ ꓥ ꓪ꓿ ꓣꓳꓽ ꓢꓲ ꓒꓽ ꓬꓰ-ꓢꓴ ꓔꓯ ꓙꓵꓻ ꓔꓬ ꓐꓯ ꓢꓷꓸ ꓬꓲ ꓟꓶꓽ ꓗꓪ ꓠꓬ ꓢꓲ ꓒꓽ ꓬꓰ-ꓢꓴ ꓔꓯ ꓕꓯ ꓔꓶꓸ ꓗꓷ ꓕꓯ ꓔꓶꓸ ꓗꓷ ꓘꓴˍ ꓟ ꓬꓴ-ꓓ ꓡ ꓞꓳ ꓡꓰ ꓐꓰ ꓣꓳꓽ ꓥ ꓟꓲ ꓢꓲ ꓒꓽ ꓬꓰ-ꓢꓴ ꓔꓯ ꓡꓳ ꓗꓷ ꓢꓴ ꓮꓽ ꓟꓬꓹ ꓕꓱ ꓡꓱ ꓙꓳˍ ꓡꓳ꓿ ꓢꓲ ꓒꓽ ꓬꓰ-ꓢꓴ ꓔꓯ ꓠꓲꓹ ꓟ ꓟꓽ ꓢ ꓡꓰ ꓝꓲˍ ꓟ ꓟꓽ ꓙꓲˍ ꓟ ꓟꓬꓱꓽ ꓬꓰˍ ꓟ ꓠꓯꓸ ꓦꓯꓸ ꓙꓲˍ ꓟ ꓕꓱ ꓡꓱ ꓬꓲꓼ ꓬꓰ ꓔꓬ ꓢꓴ ꓮꓽ ꓟꓬꓹ ꓕꓱ ꓡꓱ ꓙꓳˍ ꓡꓳ꓿ ꓠꓬꓲꓸ ꓠꓬꓲ ꓣꓳꓽ ꓔꓯ ꓟꓸ ꓖꓶ ꓡ ꓟ ꓠꓬ ꓢꓲ ꓒꓽ ꓬꓰ-ꓢꓴ ꓔꓯ ꓬꓴ-ꓓ ꓡ ꓞꓳ ꓡꓰ ꓐꓰ ꓕꓱ ꓡꓰ ꓒꓳꓹ ꓔꓴˍ ꓟ ꓟꓽ ꓗꓷ ꓡꓰ ꓠꓹ ꓟ ꓬꓲ ꓔꓯ ꓡꓳ ꓗꓷˍ ꓟ ꓟꓽ ꓗꓷ ꓡꓰ ꓠꓹ ꓟ ꓣꓳꓽ ꓠꓬ ꓮ ꓕꓯꓽ ꓥ ꓟꓲ ꓤ ꓟꓶ ꓢꓷꓸ ꓢꓯꓸ ꓔꓬ ꓓꓴ ꓬꓰ ꓡꓯ꓿ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓧꓪꓸ ꓡꓰˍ ꓟ ꓣꓳꓽ ꓠꓯꓸꓼ ꓗꓪ ꓮ ꓕꓯꓽ ꓥ ꓟꓲ ꓧꓪꓸ ꓡꓰˍ ꓟ ꓔꓯ ꓑꓯꓹ ꓟꓶ ꓢꓲ ꓬꓲ ꓔꓯ ꓦꓳ-ꓢ-ꓠ ꓐꓰ ꓘꓴ ꓐ ꓡ ꓟ꓾ ꓬꓲ ꓔꓯ ꓮ ꓕꓯꓽ ꓥ ꓟꓲ ꓫꓱꓸ ꓖꓶ ꓐ ꓡ ꓟ꓾ ꓢꓲꓹ ꓑꓴ ꓔꓯꓹ ꓢꓲ ꓘꓳꓹ ꓣꓴ ꓐ ꓡ ꓟ ꓢꓲ ꓤ ꓐꓴ ꓒꓬꓱꓼ ꓡ ꓠꓹ ꓮ ꓕꓯꓽ ꓥ ꓟꓲ ꓢꓯꓼ ꓕꓵꓼ ꓔꓬ ꓓꓴ ꓬꓰ ꓡꓯ꓿